ꓬꓲꓼ ꓤ ꓠꓬꓲ ꓤ ꓐꓴ꓾ ꓪꓴ-ꓢ ꓐꓯ ꓘꓶ ꓢꓳ ꓣꓴ ꓟ ꓗꓪ ꓠꓬ ꓣꓳ ꓮ ꓟꓶ ꓢꓲꓽ ꓫꓬ ꓟ ꓦ ꓚꓱꓹ ꓔꓯ ꓢꓳ ꓣꓴ ꓔꓬ ꓟ ꓥ ꓡꓳ꓿ ꓕꓱ ꓕꓲ ꓠꓽ ꓗꓪ ꓠꓬ ꓢꓲꓽ ꓫꓬ ꓟ ꓦ ꓬꓲ ꓔꓯ ꓐꓬꓱꓽ ꓬꓲ ꓦ ꓐꓬꓱꓽ ꓠꓬ ꓮꓸ ꓫꓵ ꓥ ꓡ ꓐꓯ ꓟ ꓔꓯ ꓣꓳ ꓡꓳꓸ ꓠꓬꓲ ꓓꓴ ꓬꓰ ꓡꓯ꓿ The symbols of the Holy Spirit ꓒꓲꓽ ꓐꓯ ꓟ ꓢꓲꓽ ꓫꓬ ꓟ ꓦ ꓔꓯ ꓔꓯꓺ ꓔ ꓟ ꓔꓯ ꓐꓬꓱꓽ꓾ ꓢꓲꓽ ꓫꓬ ꓟ ꓦ ꓬꓲ ꓔꓯ ꓐꓬꓱꓽ ꓠꓬ ꓮꓸ ꓫꓵ ꓥ ꓡ ꓐꓯ ꓟ ꓣꓳ ꓡꓳꓸ ꓠꓬꓲ ꓡꓯ꓿ ꓬꓲ ꓪꓴꓸ ꓕꓲ ꓟ ꓟ ꓠꓬ ꓬꓲꓻ ꓙꓬ ꓥ ꓡꓳ꓿ ꓬꓲꓻ ꓙꓬ ꓠꓬ ꓢꓲꓽ ꓫꓬ ꓟ ꓦ ꓔꓯ ꓔꓯꓺ ꓔ ꓡꓳ꓿ ꓣꓳ ꓗꓳꓹ ꓓꓵꓽ ꓔꓲꓹ ꓕꓯ ꓢꓲꓽ ꓫꓬ ꓟ ꓦ ꓠꓯꓸ ꓘꓴꓽ ꓗꓪ ꓣꓳ ꓒꓬꓱꓽ ꓟꓳꓻ ꓡ ꓡꓳ ꓐꓰ ꓢꓲꓽ ꓫꓬ ꓕꓳ ꓶ ꓗꓪ ꓓꓵꓽ ꓡꓳ꓿ ꓢꓲꓽ ꓫꓬ ꓟ ꓦ ꓬꓲꓻ ꓙꓬ ꓗꓪ ꓐꓰ ꓣꓳ ꓮꓽ ꓙꓵ ꓠꓬ ꓪꓴ-ꓢ ꓤ ꓠꓱ ꓒꓬꓱꓼ ꓡ ꓡꓳ꓿ ꓢꓲ ꓒꓽ ꓬꓰ-ꓢꓴ ꓬꓲ ꓝꓲꓸ ꓛꓬ ꓥ ꓟꓲ ꓬꓲꓻ ꓙꓬ ꓘꓴꓽ ꓠꓯꓸ ꓘꓴꓽ ꓗꓪ ꓗꓳꓹ ꓓꓵꓽ ꓔꓲꓹ ꓗꓷ ꓢꓲ ꓠꓬꓲ ꓕꓱ ꓡꓱ ꓐꓰ ꓢꓲꓽ ꓫꓬ ꓟ ꓦ ꓔꓯ ꓘꓳ ꓣꓴ ꓡꓳ ꓐꓯ ꓟ ꓔꓯ ꓣꓳ ꓡꓳꓸ ꓟꓳꓻ ꓡꓳ꓿ ꓗꓳ ꓡꓱ ꓠꓬꓲ ꓣꓳ ꓮꓽ ꓙꓵ ꓠꓬ ꓢꓲꓽ ꓫꓬ ꓟ ꓦ ꓠꓯꓸ ꓘꓴꓽ ꓗꓪ ꓗꓳꓹ ꓓꓵꓽ ꓔꓲꓹ ꓟꓶ ꓡꓰꓳ ꓐꓯ ꓟ ꓠꓬ ꓬꓲꓻ ꓙꓬ ꓗꓪ ꓐꓰ ꓣꓳ ꓗꓳꓹ ꓓꓵꓽ ꓔꓲꓹ ꓟꓶ ꓡꓰꓳ ꓐꓯ ꓟ ꓥ ꓡꓳ꓿ ꓖꓳ ꓡꓱ ꓠꓬꓲ ꓬꓲ ꓪꓴꓸ ꓕꓲ ꓟ ꓟ ꓠꓬ ꓬꓲꓻ ꓙꓬ ꓥ ꓡꓳ꓿ ꓠꓬꓲꓽ ꓫꓵꓽ ꓕꓲ ꓫꓵꓽ ꓟ ꓠꓬ ꓮ-ꓠꓴ-ꓮꓲ-ꓔꓲ ꓐꓯ ꓟ ꓟꓲ ꓞꓲ ꓟꓲ ꓖꓶˍ ꓟ ꓗꓪ ꓐꓰ ꓥ ꓡꓳ꓿ ꓢꓲꓽ ꓫꓬ ꓟ ꓦ ꓔꓯ ꓠꓬ ꓟꓲ ꓞꓲ ꓔꓯ ꓥ ꓟꓲ ꓔꓯꓼ ꓔ ꓢꓰꓽ ꓡꓳ꓿ ꓢꓲ ꓒꓽ ꓬꓰ-ꓢꓴ ꓬꓲ ꓟꓬꓱ ꓜꓲ-ꓢꓴ ꓘ-ꓡꓯꓸ ꓐꓯ ꓟ ꓦꓲ-ꓐꓴ-ꓣꓴ ꓥꓳꓽ ꓠꓬ ꓟꓯ-ꓢꓲ-ꓬ ꓐꓯ ꓡꓳ꓿ ꓬꓲ ꓬꓲ ꓢꓲ ꓠꓬ ꓟꓲ ꓞꓲ ꓟꓲ ꓔ ꓢꓴ ꓐꓯ ꓟ ꓬꓲ ꓬꓲ ꓢꓲ ꓥ ꓡꓳ꓿ ꓮꓸ ꓫꓵ ꓟꓲ ꓞꓲ ꓥ ꓡ ꓢꓲꓽ ꓫꓬ ꓟ ꓦ ꓟꓲ ꓞꓲ ꓟꓲ ꓔ ꓢꓴ ꓐꓯ ꓟ ꓬꓲ ꓬꓲ ꓢꓲ ꓥ ꓡꓳ꓿ ꓕꓯ ꓟ ꓡꓰ ꓐꓰ ꓘꓶꓽ ꓫꓵꓽ ꓡꓱ ꓗꓪ ꓣꓳ ꓡꓳꓸ ꓠꓬꓲ ꓕꓯ ꓪ ꓔꓲ ꓐꓴ ꓔꓯ ꓟꓲ ꓞꓲ ꓟꓲ ꓖꓶˍ ꓟ ꓔꓯ ꓥꓳꓽ ꓐꓯ ꓠꓬ ꓓ-ꓪꓵ ꓔꓯ ꓟꓲ ꓞꓲ ꓟꓲ ꓖꓶˍ ꓟ꓾ ꓪ ꓔꓲ ꓬꓰ-ꓢꓴ ꓔꓯ ꓟꓲ ꓞꓲ ꓟꓲ ꓖꓶˍ ꓟ ꓣꓳ ꓡꓳꓸ ꓟꓳˍ ꓡꓳ꓿ ꓟꓲ ꓞꓲ ꓟꓲ ꓖꓶ ꓗꓷ ꓟ ꓗꓪ ꓐꓰ ꓪꓴ-ꓢ ꓡꓰ ꓢꓲ ꓚꓰꓸ ꓢꓴ ꓕꓲ ꓣꓳ ꓒꓬꓱꓼ ꓡ ꓡꓳ꓿ ꓪꓴ-ꓢ ꓔꓬ ꓢꓴ ꓕꓲ ꓚꓱꓹ ꓐꓯ ꓠꓬ ꓢꓲꓽ ꓫꓬ ꓟ ꓦ ꓐꓲ ꓡ ꓢꓴ ꓕꓲ ꓣꓳ ꓒꓬꓱꓼ ꓡ ꓡꓳ꓿ ꓗ-ꓕꓳ-ꓡꓲ ꓘꓴ ꓜꓲ ꓞꓳ ꓠꓬ ꓗꓳ-ꓩ-ꓟꓰ-ꓫꓲ ꓐꓯ ꓟ ꓢꓲꓽ ꓫꓬ ꓟ ꓦ ꓫꓬꓼ ꓪꓽ ꓖꓶˍ ꓟ ꓘꓵꓽ-ꓢꓲ-ꓟ ꓣꓳ ꓛꓰꓽ ꓕꓲ ꓟ ꓔꓯ ꓣꓳ ꓔꓯꓺ ꓔ ꓟ ꓥ ꓡꓳ꓿ ꓝꓮꓲ ꓢ ꓫꓵꓽ ꓕꓲ ꓫꓵꓽ ꓟ ꓠꓬ ꓢꓲꓽ ꓫꓬ ꓟ ꓦ ꓔꓯ ꓮꓸ ꓔꓳꓸ ꓔꓯ ꓔꓯꓺ ꓔ ꓡꓳ꓿ ꓢꓲꓽ ꓫꓬ ꓟ ꓦ ꓠꓬ ꓝꓲ ꓓꓴ ꓐꓴ ꓐꓰ ꓢꓲꓽ ꓫꓬ ꓟ-ꓣꓲ-ꓬ ꓕꓯꓽ ꓢꓲ ꓗꓪ ꓬꓯꓼ ꓡ ꓔꓯ ꓮꓸ ꓔꓳꓸ ꓡ ꓡꓲ ꓮꓽ ꓡꓲ ꓐꓰ ꓡ ꓛꓱꓹ ꓮꓽ ꓡꓲ ꓐꓰ ꓬꓯꓼ ꓡ ꓡꓳ꓿ ꓕꓯ ꓟ ꓡꓰ ꓟꓴꓽ ꓞꓲ ꓘꓳ ꓫꓵꓽ ꓡꓱ ꓗꓪ ꓲ-ꓡꓲ-ꓬ ꓠꓬ ꓕꓱ ꓡꓱ ꓐꓰ ꓠꓱꓸ ꓐꓯꓼ ꓠꓲꓽ ꓙꓽ ꓢꓴ ꓐꓰ ꓔꓯ ꓡꓽ ꓘꓳˍ ꓕꓯ ꓟꓴꓽ ꓗꓪ ꓗꓪ ꓐꓰ ꓢꓲꓽ ꓫꓬ ꓟ ꓦ ꓔꓯ ꓘꓴ ꓛꓲ ꓩꓴ ꓡ ꓢꓲ ꓠꓬꓲ ꓮꓸ ꓔꓳꓸ ꓔꓯ ꓘꓴ ꓩꓴ ꓡ ꓟ ꓔꓯ ꓣꓳ ꓡꓳꓸ ꓟꓳˍ ꓡꓳ꓿ ꓗꓳ ꓡꓱ ꓠꓬꓲ ꓢꓲꓽ ꓫꓬ ꓟ ꓦ ꓔꓯ ꓠꓬ ꓮꓸ ꓔꓳꓸ ꓔꓯ ꓥ ꓟꓲ ꓔꓯꓺ ꓔ ꓡꓳ꓿ ꓬꓲ ꓠꓬ ꓡꓱꓻˍ ꓟ ꓞꓹ ꓟ ꓪꓴ-ꓢ ꓠꓱ ꓠꓲꓹ ꓠꓬ ꓕꓱ ꓡꓱ ꓐꓰ ꓗꓹ ꓟ ꓔꓯ ꓣꓳ ꓔꓯꓺ ꓔ ꓟ ꓥ ꓡꓳ꓿ ꓝꓮꓲ ꓗ-ꓡꓳ-ꓓ ꓮꓽ ꓡꓯꓸ ꓐꓯˍ ꓟ ꓟꓬꓱ ꓗꓴꓸ ꓐꓰ ꓠꓬꓲ ꓟꓳꓻ ꓓꓴ ꓔꓯ ꓥ ꓟꓲ ꓔꓯꓺ ꓔ ꓡꓳ꓿ ꓬꓲ-ꓢꓷ-ꓡꓰ-ꓡ ꓞꓳ ꓐꓴ ꓬꓲ ꓜꓲꓽ ꓟꓵꓽ ꓗꓪ ꓐꓰ ꓔꓷꓹ ꓛꓲ ꓙꓰˍ ꓕꓯ ꓬꓲ ꓪꓽ ꓔꓯ ꓟꓬꓱ ꓗꓴꓸ ꓐꓰ ꓠꓬꓲ ꓟꓳꓻ ꓓꓴ ꓗꓪ ꓐꓰ ꓙ ꓖꓴ ꓟꓳꓸ ꓖꓶˍ ꓡꓳ꓿ ꓗꓳ ꓡꓱ ꓠꓬꓲ ꓢꓲꓽ ꓫꓬ ꓟ ꓦ ꓕꓱ ꓟ ꓬꓲ ꓪꓽ ꓔꓯ ꓙ ꓖꓴ ꓟꓳꓸ ꓖꓶˍ ꓡꓳ꓿ ꓠꓬꓲ ꓟꓳꓻ ꓓꓴ ꓜꓴ ꓖꓶˍ ꓡꓳ ꓐꓰ ꓣꓳ ꓢꓷꓸˍ ꓡꓳ꓿ ꓗꓳ ꓡꓱ ꓠꓬꓲ ꓢꓲꓽ ꓫꓬ ꓟ ꓦ ꓔꓯ ꓟꓬꓱ ꓗꓴꓸ ꓐꓰ ꓠꓬꓲ ꓟꓳꓻ ꓓꓴ ꓐꓰ ꓔꓯꓺ ꓔ ꓫꓱꓽ ꓟꓲ ꓙꓳˍ ꓡꓳ꓿ ꓝꓮꓲ ꓢꓲꓽ ꓫꓬ ꓟ ꓦ ꓔꓯ ꓠꓬ ꓪꓴ-ꓢ ꓡꓯꓼ ꓒꓯꓹ ꓐꓰ ꓐꓯ ꓔ ꓫꓵꓽ ꓙꓳˍ ꓡꓳ꓿ ꓢꓲ ꓒꓽ ꓬꓰ-ꓢꓴ ꓠꓬ ꓪꓴ-ꓢ ꓡꓯꓼ ꓒꓯꓹ ꓗꓪ ꓐꓰ ꓞꓳ ꓠꓻ ꓔꓯ ꓫꓬꓹ ꓖꓶˍ ꓡꓳ꓿ ꓤ ꓠꓱ ꓤ ꓔꓯ ꓶꓼ ꓥꓳꓽ ꓙꓱꓽ ꓖꓶˍ ꓡꓳ꓿ ꓬꓲ ꓡꓯꓼ ꓒꓯꓹ ꓚꓰ ꓢꓲ ꓠꓬꓲ ꓠꓻ ꓢꓴ ꓒꓬꓽ ꓢꓴ ꓔꓯ ꓫꓬꓹ ꓓꓻ ꓡꓰˍ ꓡꓳ꓿ ꓕꓱ ꓟ ꓡꓰ ꓐꓰ ꓝꓲ ꓓꓴ ꓐꓴ ꓥ ꓟꓲ ꓢꓲꓽ ꓫꓬ ꓟ ꓦ ꓡꓯꓼ ꓒꓯꓹ ꓗꓪ ꓐꓰ ꓓꓵꓽ ꓙꓽ ꓟꓶ ꓓꓴ ꓬꓰ ꓓꓴ ꓡ ꓡꓳ꓿ ꓢꓲꓽ ꓫꓬ ꓟ ꓦ ꓔꓯ ꓠꓬ ꓪꓴ-ꓢ ꓡꓯꓼ ꓒꓯꓹ ꓐꓰ ꓥ ꓟꓲ ꓔꓯꓺ ꓔ ꓫꓵꓽ ꓟꓲ ꓙꓳˍ ꓡꓳ꓿ ꓝꓮꓲ ꓢꓲꓽ ꓫꓬ ꓟ ꓦ ꓔꓯ the finger ꓐꓯˍ ꓟ ꓪꓴ-ꓢ ꓡꓯꓼ ꓠꓬꓲ ꓐꓰ ꓥ ꓟꓲ ꓔꓯꓺ ꓔ ꓡꓳ꓿ ꓢꓲ ꓒꓽ ꓬꓰ-ꓢꓴ ꓠꓬ ꓢꓲꓽ ꓫꓬ ꓟ ꓦ ꓡꓯꓼ ꓠꓬꓲ ꓗꓪ ꓐꓰ ꓠꓲꓽ ꓖꓼ ꓓꓴˍ ꓡꓳ ꓐꓰ ꓐꓯ ꓔ ꓡꓳ꓿ ꓝꓮꓲ ꓬꓲ ꓟꓶꓽ ꓕꓲ ꓟ ꓟ ꓠꓬ the dove ꓐꓯˍ ꓟ ꓢꓲꓽ ꓫꓬ ꓟ ꓦ ꓪꓴ-ꓢ ꓔꓯ ꓠꓬ ꓓꓱꓽ ꓑꓶ ꓔꓯ ꓔꓯꓺ ꓔ ꓡꓳ꓿ ꓕꓱ ꓟ ꓠꓬ ꓣꓳ ꓢꓲꓽ ꓫꓬ ꓟ ꓦ ꓔꓯ ꓔꓯꓺ ꓐꓬꓱꓽ ꓗꓪ ꓐꓰ ꓢꓲꓽ ꓫꓬ ꓕꓳ ꓶ ꓗꓪ ꓙꓳˍ ꓟ ꓥ ꓡꓳ꓿ ꓬꓲ ꓔꓯ ꓮ ꓡꓲ ꓐꓰ ꓔꓯꓺ ꓐꓬꓱꓽ ꓔꓯꓺ ꓔ ꓥ ꓟꓲ ꓠꓬ ꓢꓲꓽ ꓫꓬ ꓟ ꓦ ꓕꓲ ꓟ ꓥ ꓡꓳ ꓐꓯˍ ꓟ ꓔꓯ ꓮꓽ ꓙꓵ ꓢꓴ ꓢꓷꓸ ꓠꓹ ꓐꓬꓱꓽ ꓕꓲ ꓡꓰ ꓠꓽ ꓗꓪ ꓟꓸ ꓖꓶ ꓩꓴ ꓡ ꓥꓳ꓿ ꓮꓽ ꓙꓵ ꓢꓴ ꓔꓯ ꓢꓸ ꓥꓳ꓿